ᖃᓄᐃᙱᑦᑐᓯ, ᐅᕙᖓ ᐅᓕᐱᑲ. ᑕᑯᒃᓴᐅᕕᒋᕙᙱᑕᑦᑎᒍᑦ ᑕᑯᒃᓴᐅᑲᐃᓐᓇᕐᓂᐊᕋᑦᑕ, ᑕᑯᒃᓴᐅᓚᐅᙱᓐᓇᑦᑕ ᐃᑉᐸᒃᓴᖅ ᕼᐋᑭᑦᑐᑦ ᑕᑯᒃᓴᐅᔭᕆᐊᖃᕐᓂᖏᓐᓄᑦ. ᑕᐃᒪᓗ ᓱᓕ ᖃᐅᒃᐸᑦ ᕿᑎᖅᑰᒻᒥ ᓯᑕᒻᒥᕐᒦᓛᖅ ᖃᒡᒋᖅ ᑕᑯᒃᓴᐅᓛᖏᒻᒥᖕᒪᑦ ᐊᒻᒪᓗ ᑕᓪᓕᒻᒥᐅᓕᖅᐸᑦ ᐅᓪᓗᑐᐃᓐᓇᕐᒦᓛᖅ ᑕᑯᒋᓇᐃᑦ ᐅᓐᓄᒃᑰᓚᔭᐅᓲᓪᓗ ᑕᑯᒃᓴᐅᕕᖃᓛᖏᒻᒥᔪᑦ. ᑕᕐᕋᒥᐅᓪᓕ ᐃᓕᐊᐸᒦᙶᓕᖅᐸᑦ ᐅᓐᓄᒃᐸᑦ ᑭᓯᐊᓂ ᓴᖅᑭᔮᓛᕐᒥᔫᒐᓗᐊᑦ. ᑕᐃᒪᐃᑦᑑᑲᐃᓐᓇᕋᑦᑕ ᒫᓐᓇ ᕼᐋᑭᕕᕐᔪᐊᕐᓇᕐᓂᖓᓂ. ᒫᓐᓇᓗ ᓱᓕ ᑕᑯᓐᓇᕋᒃᓴᓄᑦ ᐅᑎᕐᓗᑕ ᓯᕗᓪᓕᐅᓗᑎᒃ ᑕᑯᒃᓴᐅᑎᓐᓂᐊᓕᕐᒥᔭᕗᑦ ᑯᕆᓕᒃᑐᖃᕋᓱᓚᐅᕐᒪᑦ ᐅᓪᓗᓄᑦ ᐱᖓᓱᓄᑦ ᑕᓪᓕᒻᒥᐅᓚᐅᖅᓯᒪᔪᒥ ᐅᓪᓗᑐᐃᓐᓇᐅᓚᐅᖅᓯᒪᔪᒦᓛᖅ, ᐅᓪᓛᒃᑯᑦ ᐱᒋᐊᓚᐅᖅᓯᒪᔪᑦ ᑭᓯᐊᓂ ᓄᖅᑲᑐᐃᓐᓇᓚᐅᖅᓯᒪᖕᒪᑕ ᑖᒃᑯᐊᓕ ᓯᓚᕐᔪᐊᓕᒫᒥ ᐊᑯᓂᐅᓂᖅᐹᒥᒃ ᑯᕆᓕᖕᓂᑰᔪᒪᓚᐅᕋᓗᐊᕐᒪᑕ ᓄᐊᓴᐃᓇᓱᐊᖅᖢᑎᒡᓗ ᑮᓇᐅᔭᓂᒃ ᐊᑲᐅᙱᓕᐅᕈᑕᓕᖕᓄᑦ ᐃᓱᒫᓘᒍᑎᖃᓗᐊᓲᓄᓂᓛᒃ ᐅᖄᓚᕕᒃᑖᕈᓐᓇᖅᑎᑦᑎᔪᒪᓪᓗᑎᒃ. ᑖᔅᓱᒥᖓ ᑐᑭᓯᒋᐊᕐᕕᒋᓂᐊᖅᑕᕗᑦ ᐃᓕᓴᐱ ᑕᐃᕕᑎ ᐱᙳᐊᖃᑕᐅᓚᐅᖅᑐᖅ, ᑐᙵᓱᒃᑎᓚᐅᕐᒥᓚᕗᑦ. ᐄ, ᑕᐃᒪᐃᓛᒃ ᐃᑲᕐᕋᐃᑦ 72 ᑕᐃᒪ ᑯᕆᓕᕋᓱᐊᕐᓂᐊᓚᐅᕋᓗᐊᕋᑦᑕ ᑕᕝᕙᓂ ᐃᖃᓗᓐᓂ, ᑭᓯᐊᓂᓕ ᓄᖅᑲᖅᓴᕋᐃᒋᐊᖃᓕᓚᐅᕋᑦᑕ ᐃᑲᕐᕋᐃᑦ 35 ᐊᓂᒍᕋᓗᐊᖅᑎᓪᓗᒋᑦ ᑕᐃᓐᓇ ᐃᓚᕗᑦ skip-ᒋᓚᐅᖅᑕᕗᑦ. ᑕᐃᒪ ᑕᒪᐅᓇ ᓂᐅᖓᒍᑦ ᓄᑭᖏᑦ ᐅᓇᙵᑦ ᓰᖅᑯᐊᖓᑕ ᐊᑖᓂᒃ ᐃᓚᖏᑦ ᑭᑦᑐᕌᓂᓚᐅᕐᒪᑕ ᑐᓯᐊᑦᑐᕈᓘᓗᓂ ᐱᙳᐊᑲᐃᓐᓇᖃᑦᑕᓚᐅᖅᑑᒐᓗᐊᑦ ᑭᓯᐊᓂ ᐃᑲᕐᕋᐃᑦ 35 ᐊᓂᒍᖅᑎᓪᓗᒋᑦ ᕿᑲᑲᐃᓐᓇᓯᒐᑦᑕ ᓘᑦᑖᒧᑦ ᕿᒥᕐᕈᔭᐅᓚᐅᖅᓱᓂ, ᓄᖅᑲᕆᐊᖃᓕᖅᑐᑎᓪᓕ ᐃᒪᐃᓕᔭᐅᒐᓗᐊᖅᓱᓂ ᓄᖅᑲᕈᒪᓚᐅᙱᒻᒪᑦ ᑖᒃᑯᐊ ᓘᑦᑖᑦ ᑭᓯᐊᓂ ᐸᓯᔭᑦᓴᐅᓂᐊᙱᒃᑯᑦᑕ ᑲᔪᓯᒍᒪᒍᕕᑦ ᑲᔪᓯᒍᓐᓇᕋᓗᐊᖅᑐᑎᑦ. ᑕᐃᒪᐃᓕᐅᖅᑕᐅᓪᓗᓂ ᐅᕙᒍᑦᑕᐅᖅ ᐱᙳᐊᖃᑎᒋᔭᖏᑦ ᐃᓱᒪᓕᓚᐅᕋᑦᑕ ᐱᙳᐊᑐᐃᓐᓇᕋᓗᐊᕈᑦᑕ ᑖᓐᓇ ᐋᓐᓂᕆᐊᓪᓚᒃᑲᓐᓂᖅᑲᑦ ᐃᒪᐃᑦᓯᕙᐅᑕᕐᒥ ᑲᐃᓪᓗᐊᒐᕐᒥᓗᓂ ᐱᙳᐊᕈᒪᔪᒻᒪᕆᐅᓕᓚᐅᕋᓗᐊᖓᑦ, ᐊᔪᐃᓐᓇᒧᑦᑕᐅᖅ. ᑭᓯᐊᓂᓕ ᐅᕙᒍᑦ ᐃᓱᒪᓕᓚᐅᕋᑦᑕ ᐋᓐᓂᕆᐊᓪᓚᒃᑲᓐᓂᑕᖅᑲᑦ ᐅᕙᒍᑦᑕᐅᖅᑲᐃ ᐸᓯᔭᑦᓴᐅᖔᕋᔭᖅᑐᒍᑦ ᐃᒫᒃ ᑕᐃᑯᖓ ᐊᔪᐃᓐᓇᕋᓱᒃᑲᓗᐊᕈᑦᑕ. ᓱᓕ ᑕᖃᒪᓕᕋᓗᐊᖅᓱᑕ ᐃᓛ ᓱᓕ ᑖᕗᖓᐅᔨᒃᑲᓐᓂᕈᓐᓇᖅᐸᓪᓚᐃᒐᓗᐊᖅᓱᑕ ᐃᑲᕐᕋᐃᑦ 35 ᐊᓂᒍᖅᑎᓪᓗᒋᑦ. ᑕᐃᒪ ᓄᖅᑲᓯᓚᐅᖅᑐᒍᑦ, ᓄᖅᑲᕆᐊᖃᓯᓚᐅᕋᑦᑕ ᐃᓛ ᑕᐃᓐᓇ ᐊᑦᑕᕆᒧᑦ ᐃᓚᕗᑦ. ᐃᓐᓇ ᐅᓪᓗᑐᐃᓐᓇᕐᒥ ᑕᓪᓕᒻᒥᕐᒥ ᐃᓛ ᐱᒋᐊᕋᔅᓯ ᖃᔅᓯᒪᓄᑦ ᓄᖅᑲᖅᐱᓯ? ᑕᓪᓕᒻᒥᕐᒥ ᓴᐃᕗᒨᖅᑎᓪᓗᒍ ᐅᓪᓛᒃᑯᑦ ᐱᒋᐊᑦᑕᖅᑯᒍᑦ ᐅᓪᓗᓕᒫᕌᓗᒃ, ᑕᓪᓕᒻᒥᕐᒥ ᐅᓐᓄᓕᒫᕌᓗᒃ, ᑕᐃᒪ ᑯᕆᓕᑦᑕᖅᑯᒍᑦ, ᖃᐅᒧᓄᑦ ᓈᑦᓰᖑᓛᕐᓂᐊ ᐅᓪᓛᓴᓕᒫᖓ, ᐅᓐᓄᓴᓕᒫᖓᓗ ᑕᐃᒪ ᑯᕆᓕᖅᓱᑎᒍ, ᓈᑦᓰᖑᔭᓛᕐᓂᐊᒥ ᐊᑖᓅᖅᑎᓪᓗᒍ, 6-ᒨᖅᑎᓪᓗᒍ ᓄᖅᑲᓚᐅᖅᓯᒪᔪᒍᑦ. ᑮᑕᑲᐃᓐᓇᕈᓗ ᑕᐃᒪ ᓄᖅᑲᑲᐃᓐᓇᖃᑦᑕᓚᐅᖅᑐᒍᑦ ᐃᑲᕐᕋᐃᑦ ᐱᖓᓲᔪᖅᑐᑦ ᓴᐃᕙᐃᓪᓘᓐᓃᑦ ᐊᓂᒍᕋᐃᒻᒪᑕ ᓂᕆᑲᐃᓐᓇᖅᓱᑕᓗ, ᒪᑯᐊᓗ ᐊᓕᖅᓯᕗᓪᓘᓐᓃᑦ ᐊᓯᔾᔨᕆᐊᖃᖅᐸᑕ ᑕᐃᒪ ᐊᓯᔾᔨᓵᖅᓱᒋᓪᓘᓐᓃᑦ, ᐊᓂᑲᐃᓐᓇᓚᐅᔪᙱᓇᑦᑕᓘᓐᓃᑦ ᑕᐃᒪᓕ ᓈᑦᓰᖑᓛᕐᓂᐊᒥ ᐅᓐᓄᒃᑰᓕᖅᑐᖅ ᐃᓛ ᓱᓇᐅᕝᕙ ᓄᖅᑲᓚᒐᓕᖅᓱᑕ ᓄᖅᑲᕐᓂᐊᖅᓱᕈᓐᓇᖓᐃ ᓱᓕ ᐊᓂᑲᐃᓐᓇᓚᐅᖅᓯᒪᒐᒪ ᓱᐊᓗ ᓯᓚ ᐱᕕᑐᙴᓚᐅᕐᒥᔪᖅ ᑕᐃᒪ ᐊᑯᓂᐊᓗ ᑕᐃᑲᓂ curling rink-ᒦᖏᓐᓇᖅᓱᑕ ᐃᓛ curling rink-ᕕᐅᔾᔭᙱᓐᓇ ᐃᓐᓇ ᐊᓐᓂᑭᑦᑐᕐᕕᐅᖃᑦᑕᖅᑐᖅ ᑕᐃᒪ ᑯᕆᓕᕐᕕᑦᓴᐅᑎᓪᓗᒍ ᓴᓇᔭᐅᓯᒪᓚᐅᕐᖓᑦ. ᑕᐃᑲᓃᖏᓐᓇᕆᐊᖃᖅᓱᑕᓗ ᐃᒫᓪᓗ ᑕᕝᕙᙵᑦ ᓯᑯᐊᕐᒥ ᓅᒋᐊᖃᙱᑦᓯᐊᓚᐅᕋᑦᑕ ᑕᐃᒪ ᑭᓯᐊᓂ ᓂᕆᔭᖅᑐᓕᕋᐃᒍᑦᑕ, ᓅᒍᓐᓇᖅᓱᑕ ᐊᒻᒪᓗ ᓅᑦᑐᖃᖅᑲᑦ ᑕᕝᕙᙵᑦ, ᓯᑯᒥᖏᓛᒃ ᐃᓘᓐᓈᓗᑕ ᑭᓯᐊᓂ ᑕᐃᒪ ᓅᑦᑑᔮᕐᓗᑕ ᑖᓐᓇ ᐃᑲᕐᕋᑎᓐᓂ ᐲᔭᖅᑕᐅᕙᓪᓕᐊᒍᓐᓇᓚᐅᕐᒥᒻᒪᑦ ᑕᐃᒪ ᓅᑦᑕᐃᓕᒪᐃᓐᓇᖅᓱᑕ ᑕᕝᕙᙵᑦ ᓯᑯᒥᒃ ᒋᐊᖃᓚᐅᖅᑐᒍᑦ, ᑕᐃᒪ ᐱᙳᐊᕐᓂᓕᒫᑦᑎᓐᓂ. ᑕᐃᓐᓇ 72 ᐃᑲᕐᕋᐃᑦ ᐃᒫᒃ ᑕᒡᒐ ᐊᑯᓂᐅᓂᖅᐹᖅ ᓯᓚᕐᔪᐊᒥ ᑯᕆᓕᖅᓯᒪᔪᑦ ᐃᒪᐃᓕᖓᔭᐅᒍᓐᓇᓚᐅᕋᓗᐊᖅᑐᒍᑦ ᑎᑭᓚᐅᕋᑦᑎᒍ ᑭᓯᐊᓂ ᐊᔪᕐᓇᖅᓯᓚᐅᕐᒪᑦ ᑕᐃᒪ ᓄᖅᑲᕆᐊᖃᓯᓚᐅᖅᓯᒪᔪᒍᑦ ᓈᑦᓰᖑᓛᕐᓂᐊᒥ ᐅᓐᓄᒃᑯᑦ. ᖃᔅᓯᒥᓂᒃ ᓄᖅᑲᖓᑲᐃᓐᓇᖃᑦᑕᖅᐱᓯ ᓂᕆᒐᓱᒃᑎᓪᓗᓯ? ᐃᓛᓐᓂ 15 minute, ᐃᓛᓐᓂ 20 minute, 25 minute-ᓘᓐᓃᑦ ᐅᕝᕙᓘᓐᓃᑦ ᐃᑲᕐᕋᐅᑉ ᐊᕝᕙᓪᓗᐊᖓᓂ ᑭᖑᓪᓕᖅᐹᒥ ᕿᑲᓚᐅᖅᑐᒍᑦ ᓘᑦᑖᒧᓪᓗ ᑕᐃᓐᓇ ᕿᒥᕐᕈᔭᐅᑎᓪᓗᒍ ᐃᓚᕗᑦ. ᑕᐃᒪ ᐃᑲᕐᕋᐅᑉ ᐊᕝᕙᓪᓗᐊᑦᓯᐊᖓᓂ ᑕᐃᓐᓇ ᑕᑭᓂᖅᐹᒍᓚᐅᖅᑐᖅ ᓄᖅᑲᖓᓂᕆᔭᕗᑦ. ᑕᐃᒫᖏᓛ ᓂᕆᑲᐃᓐᓇᓵᖃᑦᑕᖅᓱᑕᓗ, ᑕᐃᑲᓕ ᑕᖃᐃᖅᓯᑲᐃᓐᓇᓵᖃᑦᑕᖅᓱᑕᓗ, ᓯᓂᓚᐅᙱᑦᓯᐊᖅᓱᑕᓕ ᑕᐃᒪ ᑲᔪᓯᔪᐊᓘᓚᐅᕋᓗᐊᖅᑐᒍᑦ ᑕᐃᑯᖓ. ᐊᒻᒪᓗ ᑕᖃᔪᕈᓘᔪᒐᓗᐊᖅᑐᒍᑦ ᐅᓐᓄᐊᖓᓂᖃᐃ ᑕᐃᑦᓱᒪ ᑕᓪᓕᕐᒥᐅᑦ ᐅᓐᓄᐊᖓᓂ ᑕᖃᔪᔪᒍᑦ, ᓇᔭᖓᑲᐃᓐᓇᖃᑦᑕᖅᑐᓪᓗ ᑖᒃᑯᐊ ᐃᖏᑲᐃᓐᓈᕐᔪᒐᐃᒐᒥ ᑕᐃᒪ ᐱᒋᐊᓚᒋᔫᒐᓗᐊᓪᓗ. ᑕᐃᒪᐃᓚᐅᕋᓗᐊᖅᑐᒍᑦ ᑭᓯᐊᓂ ᖃᐅᑎᓪᓗᒍ ᕿᑦᑕᐃᕐᔫᒥᒃᑲᓐᓂᕐᓂᖅᓴᐅᕙᓪᓚᐃᓕᔪᒻᒥᔪᒍᑦ ᐃᒫᖃᐃ ᑎᒥᕗᑦ. ᐃᒫ ᓯᓂᓐᓂᕆᓲᖓᓂ ᐊᑐᑲᐃᓐᓇᕐᓂᑦᑎᓐᓄᑦ ᐅᐃᕐᖓᓗᐊᙳᐊᓚᐅᖅᓯᒪᒐᑦᑕ. ᐊᒻᒪᓗ ᑕᐃᑲᓃᑦᓱᑕ ᐃᒫ ᑕᕝᕗᖓᑦᓴᐃᓐᓇ ᑕᐅᑐᓕᕋᐃᒐᑦᑕ ᒪᒃᑯᐊ ᐊᓯᖏᑦ ᓱᓇᐅᒐᓗᐊᕐᒪᖔᑕ ᐅᔾᔨᕆᓪᓗᐊᕈᓐᓃᖅᓱᒋᓪᓘᓐᓃᑦ ᑕᐃᒪᐃᑲᐃᓐᓇᖃᑦᑕᐸᓪᓚᐃᓚᐅᖅᑐᒍᑦ. ᖃᐅᔨᓚᐅᕋᓗᐊᖅᑐᖓᓕ 42-ᓂᒃ ᐃᑲᕐᕋᓂᒃ ᓯᓂᓚᐅᙱᓪᓗᖓ ᐊᓱ ᒪᑭᑕᒍᓐᓇᖅᑐᖓ, ᑕᐃᒃᑯᐊ 35-ᒍᓚᐅᕋᓗᐊᖅᑎᓪᓗᒋᑦ, ᑖᒃᑰᓪᓗᑕ ᑲᑎᒪᑲᐃᓐᓇᓕᓚᐅᕐᒥᒐᑦᑕᑦᑕᐅᖅ, ᑕᐃᒃᑯᐊ curl-ᐃᓚᐅᖅᑐᓂ ᐃᓛᒃ ᐅᖃᓕᒪᔮᖅᓱᑕ ᖃᓄᐃᒍᓯᕆᓚᐅᖅᑕᑎᓐᓂᒃ ᐃᓘᓐᓇᑕ ᖁᕕᐊᓱᑦᑐᒥᓂᐅᓚᐅᖅᑐᒍᑦ ᐃᓘᓐᓇᑕᓗ, ᐃᓱᒪᕗᓂ ᐃᓛ ᐃᓘᓐᓇᑕ ᖁᕕᐊᓱᑦᑐᑕ ᐃᓘᓐᓇᑕᓗ ᑲᔪᓯᒍᒪᓚᐅᕋᓗᐊᖅᓱᑕ ᑭᓯᐊᓂᓕ ᑕᐃᓐᓇ ᐊᑦᑕᕆᓕᒧᑦ ᓄᖅᑲᓚᐅᖅᓯᒪᒐᑦᑕ. ᑕᐃᓐᓇᓕ ᐲᖅᑐᑐᐊᖑᓗᓂ ᐃᓕᑦᓯᐃᓐᓇᐅᓕᕐᓗᓯ ᔪᓇᓚᐅᙱᓐᓇᔅᓯ? ᑕᐃᒃᑯᐊ ᓯᓕᕐᔪᐊᒥ ᐅᕝᕙᐅᒃᑯᐊ ᓇᓗᓇᐃᖅᑕᐅᓯᒪᔪᑦ ᐊᑯᓂᐅᓂᖅᐹᖅ ᐃᒪᐃᒍᓐᓇᖅᑐᑦ, ᐃᒪᐃᑦᑐᓄᑦ ᐃᓕᓚᒐᔪᒡᒎᖅ ᑕᐃᒪ ᑖᒃᑰᓗᑎᒃ ᐱᒋᐊᕐᓗᑎᒃ, ᑖᒃᑰᓗᑎᓪᓗ ᑭᓯᐊᓂ ᓄᖅᑲᕐᓗᑎᒃ. ᐃᒪᐃᒍᓐᓈᖅᑐᒥᓂᐅᒥᒻᒪᑕ, ᐅᕙᒍᓪᓕ ᑲᔪᓯᒍᓐᓇᕋᔭᓚᐅᕋᓗᐊᖅᑐᒍᖅᑲᐃ ᑮᓇᐅᔭᓂᒃ ᐱᕈᖅᑎᑦᓯᒐᓱᐊᒃᑲᓐᓂᕐᓗᑕ ᐃᓱᒫᓘᑎᖃᓗᐊᓕᖅᑐᓄᓪᓘᓐᓃᑦ ᐅᖄᓚᕕᑦᓴᐅᒐᔭᖅᑐᒧᑦ ᐱᕈᖅᑎᑦᓯᒐᓱᐊᒃᑲᓐᓂᕈᒪᒍᑦᑕ ᐊᑯᓂᒃᑲᓐᓂᕈᓐᓇᕋᔭᓚᐅᕋᓗᐊᕐᒥᔪᒍᑦ ᑭᓯᐊᓂᓕ, ᑖᒃᑯᐊ ᒪᕐᕉᒃ ᐃᓱᒪᒋᓪᓗᒋᑦ curl-ᕆᐊᓯᓚᐅᖅᓯᒪᒐᑦᑕ ᐱᒋᐊᖓᕐᓂᖓᓂ. ᑖᒃᑯᐊᓗ ᑲᔪᓯᑦᓯᐊᕐᓗᒋᑦ ᑕᒪᒃᑮᑦ ᐊᑲᐅᓂᖅᓴᐅᒐᔭᕆᐊᖓ ᑕᐃᒪᐃᓕᐅᓕᕋᑦᑕ ᑕᐃᑲᓂ ᓄᖅᑲᑐᐃᓐᓇᓕᓚᐅᖅᑐᒍᑦ. ᑕᐃᒫᒃ ᑕᐃᒃᑯᓄᖓ ᐃᓕᔭᐅᒐᔭᙳᐊᓚᐅᕋᓗᐊᖅᑐᒍᑦ ᐱᔭᕇᕐᓂᕈᑦᑕ ᑕᐃᓐᓇᐅᑦᑕᓚᐅᕐᒪᑦ ᐊᒻᒪᑦᑕᐅᖅ ᑮᓇᐅᔭᓂᓪᓗ ᐱᕈᐃᓯᓐᓈᕋᓱᐊᓚᐅᕐᒥᒐᑦᑕ ᐅᖄᓚᐅᒻᒥᒃ ᐋᖅᑭᑦᓯᔪᖃᕈᓐᓇᕋᔭᕐᒪᑦ ᒪᒃᑯᐊ ᐃᓱᒫᓘᑎᖃᓗᐊᓕᖅᑐᓪᓘᓐᓃᑦ ᐅᖄᓚᕕᑦᓴᕆᔭᖓᓂᒃ. ᐃᓚᖏᓪᓕ ᑮᓇᐅᔭᓂᒃ ᓱᓕ ᑐᓂᓯᔪᑦ. ᐊᒥᓲᓂᖅᓴᐅᒃᑲᓐᓂᕋᔭᓚᐅᖅᑑᒐᓗᐊᓪᓕ ᑭᓯᐊᓂ ᐃᑲᕐᕋᐃᑦ ᑖᒃᑯᐊ ᓈᓚᐅᙱᓐᓇᑦᑎᒍ ᐃᓱᒪᒋᓚᐅᖅᑕᕋᓗᐊᕗᑦ. ᑕᐃᒪ ᑮᓇᐅᔭᑦ ᐊᒥᓲᒃᑲᓐᓂᕋᔭᓚᐅᖅᑑᒐᓗᐊᖅᑲᐃ ᑐᓂᔭᐅᔪᑦ ᑕᕝᕙᙵᑦ ᐃᖃᓗᓐᓂᒃ ᑭᒃᑯᑐᐃᓐᓇᐃᑦ ᐃᒻᒥᓂᒃ ᑐᓂᓯᔪᓪᓗ business-ᖃᐅᖅᑐᓪᓗ. ᑕᐃᒪ ᑐᓂᓯᖃᑦᑕᓕᕐᒪᑕ ᒫᓐᓇ ᐃᓛ ᑐᓂᓯᖃᑦᑕᖅᐸᓪᓕᐊᓕᕐᒪᑕ ᐊᒻᒪᓗ ᑖᒃᑯᐊ ᑭᓯᐊᓂ ᑕᐃᒃᑯᓄᖓᓗ ᐊᑐᖅᑕᐅᒐᔭᖅᑐᑦ ᑮᓇᐅᔭᐃᑦ ᐱᕈᖅᑎᑕᐅᓗᐊᖅᑐᑦ ᐅᖄᓚᐅᒻᒧᑦ ᐋᖅᑭᑦᑕᐅᒍᒪᔪᒧᑦ. ᖃᔅᓯᐅᓚᐅᖅᐱᓯᓕ curl-ᐃᒐᓱᑦᑐᑦ ᑕᐃᒃᑯᐊ? ᓯᑕᒪᐅᔪᖅᑑᓚᐅᖅᑐᒍᑦ, ᒪᕐᕉᒃ ᐊᕐᓇᐅᓪᓗᑎᒃ ᐅᕙᖓ ᐊᒻᒪᓗ ᑕᐃᓐᓇ Cheryl ᖃᓪᓗᓈᖅ, ᑕᐃᒪ ᐊᕐᓇᐅᖃᑎᒋᓚᐅᕐᒥᔭᕋ ᓯᑕᒪᐅᔪᖅᑑᔪᒍᑦ ᑕᐃᒃᑯᐊ ᓯᑕᒪᐅᑦᑕᖅᑯᖅ ᐊᑭᓕᕗᑦ ᐊᒻᒪᑦᑕᐅᖅ ᐅᕙᒍᓪᓗ ᓯᑕᒪᐅᓪᓗᑕ. ᑖᒃᑯᐃᓇᐅᒋᐊᖃᓚᐅᕆᓪᓗᑕᓗ ᐃᒫᒃ ᓄᖅᑲᖓᔪᖃᑲᐃᓐᓇᕈᒪᑉᐸᑦ ᐃᓇᖏᖅᑎᑦᓴᒥᓪᓘᓐᓃᑦ ᐱᑕᖃᕆᐊᖃᓚᐅᙱᒻᒥᔪᖅ, ᑕᐃᑯᖓ Guinness Book of World Records-ᒨᕋᓱᐊᓚᒐᓐᓂᕈᑦᑕ ᐃᓛ ᑕᐃᒪᐃᒋᐊᖃᓚᐅᕐᒥᒻᒪᑦ ᑖᒃᑯᓴᐃᓐᓇᐃᑦ ᑭᓯᐊᓂ ᐱᙳᐊᕆᐊᖃᓚᐅᕐᒥᒻᒪᑕ. ᑕᐃᒪᖃᐃ ᑕᖃᑲᐃᓐᓇᖃᑦᑕᓚᐅᕋᓗᐊᖅᑐᒍᑦ ᐱᙳᐊᖏᓐᓇᖅᓱᑕ ᓴᓐᓂᓕᑦᑕᖅᑯᒍᑦ ᑕᐃᒪ ᓄᖅᑲᔭᕋᑦᓯᒐᓗᐊᖅᓱᑕᓕ ᓴᓐᓂᕈᓐᓃᒻᒪᕆᑉᐸᓪᓚᐃᓚᐅᖅᑐᒍᑦ ᐃᓛᑦᑎᒍᑦ ᐊᒻᒪᓗ ᓯᓂᒌᖅᓯᒪᓕᕋᑦᑕᓗ ᖃᓄᐃᑦᑑᔮᕐᓂᖃᕋᓛᒍᓐᓃᕐᒪᔪᒍᑦ ᒫᓐᓇ ᐊᒻᒪᓗ ᑕᐃᓐᓇ Skip-ᒋᓚᐅᖅᑕᕗᑦ ᐃᒫᕌᓗᒃ ᐋᓐᓂᖅᓯᒪᓂᖅᓴᐅᓱᕆᓚᐅᖅᑕᕋᓗᐊᕗᑦ ᓱᓇᐅᕝᕙ ᕿᐅᓂᑰᕙᓪᓚᐃᔪᒧᑦ ᐃᓚᖏᓪᓗ ᑭᑦᑐᕌᒐᓗᐊᖅᑎᓪᓗᒋᑦ ᐃᓘᓐᓈᓗᑎᒃ ᑕᕝᕘᓇ ᓰᖅᑯᐊᖓᑕ ᐊᑖᒍᑦ ᓄᑭᖏᑦ ᑕᑉᐹᖓᑦ ᖁᑦᑐᕌᖓᓃᙶᖅᓯᒪᔪᑦ, ᓇᑲᑦᓱᕆᔭᐅᓚᐅᕋᓗᐊᕐᒪᑕ ᓱᓇᐅᕝᕙᓕ ᑕᐃᒫᕐᔪᐊᕌᓘᙱᓐᓂᖅᓴᐅᒐᓗᐊᖅ. ᑭᓱᓕ ᑕᐃᒪ ᐅᔾᔨᕐᓇᓗᐊᙳᐊᓚᐅᖅᐸ ᑕᐃᑲᓂ ᐱᙳᐊᖅᑎᓪᓗᓯ? ᐄ, ᑖᓐᓇᑦᑕᐅᖅ ᐃᒫᒃ ᐃᑉᐱᒋᓗᐊᓚᐅᖅᑕᕋᖃᐃ ᐊᐱᕆᔭᐅᓪᓗᑕ ᖃᑦᓯᓂᒃ ᐃᑲᕐᕋᓂᒃ curl-ᐃᓚᐅᕐᒪᖔᑕ 35 ᓚᒐᒪ. ᑕᐃᓐᓇᓗ ᐊᕐᓇᖅ ᐅᕙᓐᓄᑦ ᐅᖃᓕᖅᓱᓂ ᐊᑯᓂᕕᙶᓗᒃ ᐊᓱ ᐱᙳᐊᖅᑐᒥᓂᐅᔪᓯ ᐃᒫᓗ ᐆᑦᑑᑎᖃᖅᓱᓂ ᑕᑯᒋᑦ ᐃᖅᑲᓇᐃᔭᕋᐃᒐᑦᑕ ᐱᓇᓱᐊᕈᓯ ᐊᑕᐅᓯᖅ ᐃᑲᕐᕋᐃᑦ 35 ᐃᖅᑲᓇᐃᓲᒍᒐᑦᑕ. ᑖᓐᓇ ᐃᓱᒪᒋᓕᕋᒃᑯ ᐃᖅᑲᓇᐃᔭᖅᑎ ᓇᒡᒐᔾᔭᐅᒥ ᑕᓪᓕᒥᕐᒧᑦ ᐃᖅᑲᓇᐃᔭᖃᑦᑕᖅᑐᑦ ᐃᑲᕐᕋᐃᑦ 35 ᑕᕝᕙᓂ ᐱᓇᓱᐊᕈᓯᕐᒥ ᐃᖅᑲᓇᐃᓲᒍᒻᒪᑕ. ᑖᓐᓇ ᐃᓱᒪᒋᓕᖅᓱᒍ ᐃᖅᑲᓇᐃᔭᕐᓂᓪᓗᐊᙳᐊᕌᓗᒻᒥ ᐱᓇᓱᐊᕈᓯᓕᒫᕐᒥ ᐊᓱ curl-ᐃᖅᑐᒥᓂᐅᔪᒍᑦ. ᐃᒫᓪᓕ ᐃᓱᒪᒋᓚᐅᕐᒥᒐᒃᑯᓕ ᑕᐃᑲᓃᑦᓱᑕ ᐅᓪᓗᒃᑯᑖᕌᓗᑐᐃᓐᓇᐅᒋᐊᖓ ᑖᕗᖓᓕ ᐃᒫᒃ ᓯᓐᓇᐃᑦᑑᒐᑦᑕ. ᑖᓐᓇ ᐃᓱᒪᒋᑐᐃᓐᓇᓚᐅᕋᒃᑯ ᐅᓪᓗᖅ ᐊᑕᐅᓯᒃᑯᑖᕌᓘᒋᐊᖓ. ᐃᒫᒃ ᐊᑯᓂᐅᓗᐊᖅᑑᔮᓚᐅᙱᑦᑐᖅ ᑭᓯᐊᓂ ᓄᖅᑲᖅᓯᒪᓕᕋᑦᑕ ᑕᐃᓐᓇ ᑕᐃᒪᐃᓕᖅᑲᐅᑎᓪᓗᒍ, ᐋᕼᐊᐃᓛ ᐊᓱ ᐃᖅᑲᓇᐃᔭᕐᓇᓪᓗᐊᕌᓗᒻᒥᒃ ᑕᐃᒪ curl-ᐃᖅᑐᒥᓂᐅᔪᒍᑦ. ᖁᔭᓐᓇᒦᒃ ᐃᓕᓴᐱ, ᑐᑭᓯᒐᓗᐊᕆᕗᒍᓪᓕ ᑕᒪᑐᒥᖓ. ᑕᐃᒪᓗ ᓱᓕ ᑕᑯᒃᓴᐅᓚᐅᖅᑑᑉ ᐃᓚᖓ ᐱᔭᕇᓚᐅᙱᒻᒪᑦ ᐅᓂᒃᑳᖅᑎᓪᓗᒍ Kathy ᑕᐅᑐᙱ ᐊᑯᑭᑦᑐᑦ ᓄᓇᖓᓐᓃᓐᓂᕕᓂᖓᓂᒃ ᐃᓚᖓᓂᒃ ᓱᓕ ᐅᓂᒃᑳᕐᓂᐊᖅᑐᖅ. ᐊᒻᒪᓗ ᐃᓚᖓᓂ ᐊᐱᖅᓱᐊᕐᔪᓚᐅᕐᒥᒐᒃᑯ ᐃᓪᓚᕈᓲᑎᖃᓚᐅᖅᓯᒪᖕᒪᖔᑦ, ᖃᐅᔨᓂᐊᕋᑦᑕ ᑕᐅᑐᓚᐅᕐᒥᓚᕗᑦ. ᑕᐅᕙᓂ ᐱᖁᑎᖏᑦ ᒥᑭᑦᑑᑕᐅᓂᖅᓴᐅᖕᒪᑕ ᐅᕙᑦᑎᓐᓂ. ᐊᒻᒪᓗ ᐅᒃᑯᐊᖏᑦ ᐃᒪᓐᓇᐃᓕᐅᖅᑕᙱᒻᒪᑕ, ᐅᒃᑯᐊᖃᙱᒻᒪᑕ. ᖁᕕᐊᖅᑐᕆᐊᖅᓱᖓ ᐊᓇᕐᕕᖓᓐᓄᑦ, ᐊᓇᕐᕕᖓ ᐃᒪᓐᓇᐃᑦᑑᖕᒪᑦ ᐃᓗᖔᖓᓂ ᐃᒪᓐᓇ ᐸᙵᐃᕈᑎᒧᑦ ᐸᙵᐃᖃᑦᑕᕐᒪᑕ. ᐃᓗᒻᒧᖓ ᐸᙵᐃᕈᑎᒐᒪ ᐊᓇᕐᕕᖓ ᐊᓂᒍᓐᓇᐃᓕᒐᒪ ᐃᒪᓐᓇᐃᓕᐅᖅᑖᓗᒋᓪᓗᒍ. ᐃᒪᓐᓇᐃᔭᒃᑐᖅᑖᓗᒋᓪᓗᒍ. ᑕᐃᒃᑯᐊᓗ ᓯᓚᒦᑦᑐᑦ ᐃᓄᐃᑦ ᐅᕙᓐᓂᒃ ᐃᑲᔪᕈᓐᓇᐃᓪᓗᑎᒃ ᐊᓇᕐᕕᖕᒥᒃ ᐸᙵᐃᕈᑎᓯᒪ. ᓯᓚᑖᓂ, ᐸᙵᐃᖅᑕ ᓯᓚᑖᓂ ᐅᕙ ᐃᕝᕕᑦ ᐃᓗᖔᖓᓂ. ᐅᕙᖓ ᐃᓗᖔᖓᓃᓲᖓ ᐊᓇᕐᕕᐅᑉ. ᑕᐃᒃᑯᐊ ᐃᓄᐃᑦ ᓯᓚᑖᓃᙶᖅᖢᑎᒃ. ᐃᓗᖔᖓᒍᑦ ᐸᙵᐃᕐᓂᖅ ᐊᔪᓕᕋᒃᑯ ᒫᓂ ᑲᓇᑕᒥ ᓇᕿᑐᐃᓐᓇᖅᓱᒍ ᐸᙵᐃᓲᖑᒐᑦᑕ. ᑕᐅᕙᓂᓕ ᐅᒃᑯᐊᖃᕐᒪᑕ ᖃᓄᕈᓗᑭᐊᖅ. ᐃᓗᖔᖓᒍᑦ. ᐊᔪᓕᕋᒃᑯ ᐃᒪᓐᓇᐃᓕᐅᓗᕿᔅᓱᖓ. ᐊᓇᕐᕕᐅᑉ ᐃᓗᐊᓂ. ᐊᒻᒪ ᐃᒡᓗᕐᔪᐊᕐᒧᑦ ᐆᓇᖅᓯᑎᔾᔪᑎᖏᑦ ᖁᐊᖅᓯᕝᕕᐅᔮᑦᑎᐊᕐᒪᑕ, ᖃᐅᓪᓗᖅᑑᔭᖅᓱᑎᒃ ᑕᐃᒪᓐᓇ ᖁᐊᖅᓯᕝᕕᖃᖃᑦᑕᕋᑦᑕ. ᑕᐃᒪᓐᓇᐃᑦᑑᔮᑦᑎᐊᕐᒪᑕ furnace-ᖏᑦ. ᐃᓗᐊᓃᖅᓱᑎᒃ, ᓱᓇᙱᒃᑯᐊ, ᐃᒡᓗᕐᔪᐊᕐᒧᑦ furnace ᑕᒪᒃᑯᐊ, ᐃᓗᐊᓃᖅᓱᑎᒃ. ᐅᑉᓛᒃᑯᑦ ᑐᐸᒃᑲᒪ ᒪᓐᓂᓕᐅᕆᐊᕐᓂᐊᓕᖅᓱᖓ. ᑕᐃᒪᓐᓇ ᑖᓐᓇ ᑕᑯᒐᒃᑯ. ᐅᒃᑯᐃᖅᓱᒍ ᑕᒪᓐᓇ. ᖃᓄᐊᓗᒃ ᐅᓇ furnace-ᖃᓗᒃ. ᐊᓱᐃᓛ ᐅᒃᑯᐊᒃᑲᓐᓂᖅᓱᒍ ᐃᓱᒪᓪᓗᖓ. ᐅᓇᖃᐃ ᖁᐊᖅᓯᕝᕕᐅᑉ ᓂᒡᓕᓇᕐᓂᕐᒧᑦ ᐱᖓ. ᐊᑖ ᐅᒃᑯᐃᒃᑲᓐᓂᕐᒥᒐᒃᑯ ᑖᓐᓇ ᐃᑯᐊᓛᖅᑐᖅ. ᓇᓗᓕᓚᐅᐱᓪᓚᓚᐅᖅᑐᖓ ᖃᓄᖅ ᐱᓂᐊᓕᕐᒪᖔᕐᒪ. ᖁᐊᖅᓯᕝᕕᖏᑦ ᐃᒪᓐᓇ ᒥᑭᑦᑐᑯᓘᖕᒪᑕ. ᐊᐱᕆᒐᒪ ᓲᖑᒃᑯᐊ ᖁᐊᖅᓯᕝᕕᓯ ᒥᑭᑦᑑᑎᑯᓘᕙ ᑲᔪᑯᓘᓪᓗᑎᒃ. ᐅᖃᐅᔾᔭᐅᓚᐅᖅᑐᖓ ᑕᐃᑲᙵᒎᖅ ᖃᑉᓗᓈᖏᑦᑕ ᓄᓇᕆᔭᖏᓐᓂ Denmark-ᒥ ᑎᑭᓴᖅᑕᐅᖃᑦᑕᕐᒪᑕ ᐅᒥᐊᕐᔪᐊᒃᑯᑦ. ᐊᖏᔪᓂᒃ ᒪᒃᑯᓂᖓ ᖃᑯᖅᑐᓂᒃ ᖁᐊᖅᓯᕝᕕᖃᖃᑦᑕᕋᑦᑕ. ᑕᐃᒪᓐᓇᐃᑦᑐᓂᒃ ᐱᖃᖃᑦᑕᙱᑦᑐᑦ, ᒥᑭᓐᓂᖅ. ᐊᓕᐊᓇᐃ. ᑕᐃᒪᑦᑕᐅᖅ ᓂᕈᐊᕐᓂᕆᔭᖓᓄᑦ ᑕᐅᕙᓃᓚᐅᕋᒪ. ᐃᓄᐃᑦ ᑕᐃᑲᓂ ᑲᑎᖅᓱᖅᑕᕐᕕᖕᒥᐅᓂᕋᖅᑕᐅᔪᑦ. ᑕᐃᒃᑯᐊ ᓂᕈᐊᒐᒃᓴᐃᑦ ᐊᕙᓂ ᐃᒃᓱᕚᖅᓱᑎᒃ ᑕᒫᓂᓗ ᐅᖃᓪᓚᓕᕌᖓᑕ, ᐊᖏᖃᑎᖃᓕᕌᖓᒥ ᑕᐃᔅᓱᒥᖓ ᐅᖃᓪᓚᒃᑐᒥᒃ ᑐᖅᓱᓛᓕᖃᑦᑕᖅᑐᑦ, like, ᐃᓪᓗᒻᒧᑦ ᐃᒪᓐᓇ, ᐸᑦᑕᒃᑐᐊᓗᓕᖅᓱᑎᒡᓗ. ᑕᐃᑯᖓ ᐃᑎᓵᕋᒪ ᐃᒪᓐᓇᐃᓕᐅᑐᐃᓐᓇᓕᓚᐅᖅᑐᖓ. ᑕᑕᑦᑐᐊᓗᐃᑦ ᐅᖓᑖᓄᑦ 400. ᒫᓂ ᑲᑎᒪᔨᙳᖅᑐᖃᕐᓂᐊᓕᕌᖓᑦ ᕼᐋᒻᓚᒃᑯᓐᓄᑦ, ᐅᕙᒍᑦ ᐃᓱᒪᓗᐊᖃᑦᑕᖏᓐᓇᑦᑕ ᑲᓇᑕᒥᐅᑕᑎᑦ. ᑕᐅᕙᓂᓕ ᑲᑎᒪᔨᙳᖅᑐᖃᕐᓂᐊᓕᕌᖓᑦ ᐃᓄᓗᒃᑖᖏᑦ ᓄᓇᒥ, ᑕᐃᑲᓂ ᓄᓇᖃᖅᑐᑦ ᑲᑎᖅᓱᖅᑕᕐᕕᖕᒧᒡᒎᖅ. ᑕᐃᑯᖓ ᑲᑎᓗᒃᑖᖅᓱᑎᒃ ᐃᖕᒥᖕᓄᑦ ᐅᖃᓪᓚᖃᑎᒌᓕᖅᓱᑎᒃ, ᐃᓚᖏᑦ ᐊᐃᕙᓕᖅᓱᑎᒃ. ᐃᓱᒪᓕᐅᕈᔾᔨᓕᖅᓱᑎᒃ. ᑕᒪᓐᓇ ᓲᖑᖕᒪᖔᑦ ᐊᐱᖅᓱᕋᒪ, ᓲᖅ ᑕᐃᒪᓐᓇ ᐃᓅᖃᑎᒌᒃᑐᓯ ᑕᐃᒪᓐᓇᐃᓕᐅᖅᐳᓯ. ᐃᓱᒪᓕᐅᖃᑎᒌᒃᑲᒥᒡᒎᖅ ᓯᕗᓄᒃᓴᕐᒥᖕᓂᒃ ᐅᑭᐅᓄᑦ ᓯᑕᒪᓄᑦ. ᑕᐃᒪᓐᓇᐃᓕᐅᖃᑦᑕᖅᑐᖅ. ᐃᓕᑦᑎᕚᓪᓕᕐᓇᖅᑐᒻᒪᖔᑦ. ᐊᓕᐊᓇᐃᑦᑐᕈᓗᒃ. ᑕᐃᕙᓂᓕ ᐃᓛ ᐅᑭᐅᖅ ᖃᓄᖅ ᓯᑯᓲᖑᙱᒻᒪᓪᓕ ᕿᒻᒥᖃᓗᐊᙱᑦᑐᖅ. ᑕᐅᓇᓂᒋᐊᖅ. ᑕᐅᓇᓂ ᐊᑖᓂ ᕿᒻᒥᖃᙱᑦᑐᑦ ᐅᒥᐊᖅᑐᕐᓂᖅᓴᐅᒻᒪᑕ ᐅᑉᓗᑕᒫᑦ. ᑭᙵᖃᐅᖅᑐᒻᒪᕆᐊᓘᒻᒪᑦ ᐆᓇᕐᓂᖅᓴᐅᓪᓗᓂ ᐊᐳᑎᖃᖅᑑᒐᓗᐊᖅ. ᑭᓯᐊᓂ ᐅᐱᕐᖔᖑᓂᖅᓴᐅᓪᓗᓂ ᐊᒻᒪᓗ ᐃᒪᓐᓇ ᓯᓚ ᑕᐃᒃᑯᐊ ᐊᖑᓇᓱᒃᑎᖏᑦ, ᓇᑦᑎᖅᓯᐅᖅᑎᖏᑦ, ᐃᖃᓗᒃᓯᐅᖅᑎᖏᑦ, ᓯᓚᒥ ᓂᐅᕕᕐᕕᖕᒥ ᓂᕿᓂᒃ ᐊᔾᔨᒌᙱᑦᑐᕈᓘᔭᕐᓂᒃ ᑕᐅᕗᖓ ᓂᐅᕕᐊᒃᓴᖃᖃᑦᑕᖅᑐᑦ ᐅᖃᐃᑦ, ᐃᔩᑦ, ᐃᖃᓗᐃᑦ, ᑎᖕᒥᐊᑦ, ᓇᑦᑎᐅᑉ ᑎᒥᖓᑕ ᐊᔾᔨᒌᙱᕈᓘᔭᖅᑎᖏᓐᓂᒃ ᑕᒫᓂ ᓯᓚᒥ ᓂᐅᕕᐊᒃᓴᖃᖃᑦᑕᖅᑐᑦ. ᑕᐃᒪᓐᓇ. ᑕᐃᒪᓐᓇ ᑕᒪᔾᔭ ᑕᑯᕈᓘᔭᓚᐅᖅᑕᒃᑲ, ᐊᓕᐊᓇᐃᑦᑐᕈᓗᒃ. ᐅᐊᑲᓪᓚᒻᒪᕆᐊᓘᔮᕆᓚᐅᖅᑕᕋᓕ ᐅᕙᓐᓄᑦ. ᐃᒪᓐᓇ ᐱᓇᓱᒃᑐᑦ ᐃᓄᐃᑦ. ᒫᓂᓕ ᑲᓇᑕᒥ ᖃᖓᑕᓲᒃᑰᒐᔪᒃᑲᑦᑕ ᑕᐃᒃᑯᐊᓕ ᐅᒥᐊᕐᔪᐊᒃᑰᒐᔪᒃᑐᑦ. Helicopter-ᑯᓪᓗ, ᐅᒥᐊᕐᔪᐊᒃᑯᓪᓗ, ᐃᓛᓐᓂᒃᑯᑦᑕᐅᖅ ᐅᖃᐅᔾᔭᐅᓚᐅᖅᑐᖓ ᒥᕝᕕᒃᓴᕐᒥᖕᓂᒡᒎᖅ ᐃᖅᑲᖅᓴᐅᑎᖃᓕᖅᑐᖅ ᒫᓐᓇ. ᖄᖅᑎᑦᑎᖃᑦᑕᕐᒪᑕ ᑭᙵᕐᒥᖕᓂᒃ, ᖃᖅᑲᕐᒥᖕᓂᒃ ᖄᖅᑎᑦᑎᕙᒌᖅᓱᑎᒃ ᐋᖅᑭᒃᓱᐃᖃᑦᑕᕐᒪᑕ. ᐊᒻᒪᓗ ᐃᒡᓗᕐᔪᐊᓕᐅᕐᓂᐊᓕᕌᖓᒥᒃ ᖄᖅᑎᑦᑎᓪᓗᑎᒃ ᓄᓇᓕᐅᕋᓱᒃᓱᑎᒃ. ᑕᐃᒪ ᐃᒡᓗᕐᔪᐊᖏᑦ ᑕᒃᐸᐅᖔᓗᒃ ᒪᔪᕋᐅᑎᖃᖃᑦᑕᖅᑐᑦ, ᑕᒃᐹᓂᐊᓗᒃ ᐃᒡᓗᕐᔪᐊᖃᖃᑦᑕᖅᓱᑎᒃ. ᐃᒐᓛᒃᑯᑦ ᑕᐅᓅᓇ ᑕᑯᒋᐊᕋᒪ ᐊᒻᒧᑦ. ᐆ, ᓇᖏᐊᕐᓇᖅ. ᐃᒡᓗᕐᔪᐊᖅ ᐃᓚᖓᓐᓂ ᐃᑎᕋᒪ ᐅᒡᓚᕋᒪ ᑏᑐᕆᐊᖅᑐᖅᓱᖓ ᑕᐅᓄᖓ ᓇᖏᐊᙱᑦᑎᐊᖅᑐᑦ. ᑕᐅᓄᖓᒎᖅ ᓄᑕᕋᖏᑦ ᒪᔪᕋᖃᑦᑕᖅᑐᑦ ᑕᒪᐅᓇ ᐊᐅᔭᒃᑯᑦ ᐱᓱᑐᕋᖅᓱᑎᒃ. ᐃᒐᓛᒃᑯᑦ ᑕᑯᒋᐊᕋᒪ ᑕᐅᓄᖓ ᐊᒻᒧᑦ. ᓇᖏᐊᓚᐅᖅᑐᖓ, ᓇᖏᐊᖃᑦᑕᓚᐅᖅᑐᖓ ᒪᔪᕋᐅᑎᖏᓐᓂᒃ. ᖃᓄᑭᐊᖅ. ᑐᑭᓯᔭᖅᑐᖅᑕᕋᓂ, ᑕᑯᔭᖅᑐᖅᑕᕋᓂᒡᓗ ᑐᓱᔪᖓ ᐃᓚᖓᒍᑦ, ᐃᓱᒪᓕᐅᒃᑲᓐᓂᕆᐊᕈᓐᓇᕐᓂᑦᑎᓐᓂ ᑕᑯᔪᖓ. ᑕᐃᒪ ᐃᓅᓯᖅᐱᑦ ᐃᓚᖓᓂ ᐃᒡᓚᕐᓇᖅᑐᖃᕋᑦᑕᖅᑐᒃᓴᐅᔪᑎᑦ. ᕿᒧᒃᓯᕈᓐᓇᙱᔅᓱᖓ ᐅᓇᖕᒥᓱᖃᑦᑕᓕᕋᒪ ᕿᒧᒃᓯᖅᑐᓂᒃ. ᐊᓱᐃᓛᒃ ᕿᒧᒃᓯᕐᓂᐊᓕᖅᓱᖓ ᕿᒧᒃᓯᓕᕋᒪ ᑕᐅᒪᓂ ᐃᓄᑑᓪᓗᖓ ᓴᕿᓴᕋᓱᖃᑦᑕᖅᓱᖓ ᑕᒪᐅᖓ ᐊᒻᒪ ᑕᐅᕗᖓ. ᐃᓕᓐᓂᐊᖅᑎᑕᐅᖃᐅᔾᔭᐅᓵᑦᑎᐊᖅᓱᖓ ᐅᐃᒐᓄᑦ ᖃᓄᖅ ᓴᕿᓴᖅᑕᕐᒪᖔᑦ. ᓴᕿᓴᕋᓱᓕᕋᒪ ᕿᒻᒥᕗᑦ, ᕿᒻᒥᒃᑲ ᐃᒃᑯᐊ ᕿᒻᒦᑦ ᓂᐱᒥ ᐋᓪᓚᔪᐊᕈᓱᒃᑳᖓᒥᒃ ᖃᓄᖅ ᐊᕗᖓ ᕿᕕᐊᖃᑦᑕᕐᓂᕐᒪᑕ ᑐᓵᒐᓱᒃᓱᑎᒃ. ᐊᓱᐃᓛᒃ ᓴᕿᓴᓕᕋᒪ ᑕᐅᕗᖓ ᕿᒻᒥᕗᑦ ᑕᐃᓐᓇ ᐅᕙᓐᓄᑦ ᕿᕕᐊᖃᑦᑕᓕᕋᓗᐊᖅᓱᓂ ᐅᕙᖓ ᓴᕿᓴᕋᒪ ᕿᒻᒦᖅᓯᖅᓱᖓ. ᐊᓱᐃᓛᒃ ᐅᒋᐊᕐᕙᓗᒃᑐᐊᓗᖕᓂᒃ ᑐᓵᓕᖅᓱᖓ ᕿᒻᒥᕋ ᐊᑕᐅᓯᖅ ᑐᖁᑕᐅᓂᐊᖅᓱᓂ ᕿᒧᒃᓯᖓ. ᐃᓕᕋᓈᓕ. ᕿᒻᒥᓯ. ᕿᒻᒥᕗᑦ. ᕿᒻᒥᖅ ᐅᒋᐊᖅᑕᐅᔪᖅ. ᕿᒻᒥᐅᖃᑎᕐᒥᓄᑦ ᑕᒡᕙ ᕿᒧᒃᓯᕈᑎᒋᔭᒃᑲ. ᕿᒧᒃᓯᖅᑎᓪᓗᖓ. ᐊᓱᐃᓛᒃ ᓇᒃᑭᐅᕐᓂᐊᓕᕐᒪᑕ, ᓱᒃᑲᓴᐅᔾᔪᐊᕐᓂᐊᓕᕐᒪᑕ ᐆᒃᑐᖃᑦᑕᖅᑳᖅᓱᖓ. ᓴᕆᒪᓱᑎᑦᑎᐊᖅᓱᖓ. ᐅᓇᖕᒥᓱᒃᑲᒪ ᐱᒡᒍᒐᒪ, ᐊᔪᙱᓐᓇᓱᒋᒐᒪ, ᖃᕆᑕᕋᓂ, ᐊᔪᙱᓐᓇᓱᒋᑦᑎᐊᕋᒪ. ᐸᕐᓇᒃᓱᖓ, ᓱᒃᑲᓴᐅᔾᔪᐊᖃᑕᐅᓕᖅᐳᖓ, ᓯᕗᓪᓕᐅᖃᑕᐅᓪᓗᖓ, ᓯᕗᓪᓕᐅᓪᓗᖓ. ᐃᓐᓇ ᐊᕐᓇᖅ Martha Adams ᓄᖅᑲᕈᓐᓇᐃᓪᓕᒐᒪ ᖄᖓᒎᖅᓱᖓ. ᕿᒻᒦᖅᓯᖅᑎᓱᒍ ᐃᓄᖓ. ᐃᓄᒃ ᐊᑖᒎᖅᑐᖅ. ᐅᕙᖓ ᖃᒧᑎᐊᒍᑦ ᑕᐅᕗᖓ. ᑎᑭᓐᓇᒪ ᐱᖓᓱᒋᔭᐅᒐᒪ ᐅᑕᖅᑭᓪᓗᓂ ᐅᕙᓐᓂᒃ ᐅᓈᓐᓂᒃ. ᓯᕗᓪᓕᐅᖅᑲᐅᔪᑯᓘᒐᓗᐊᖅ. ᐄ, ᓯᕗᓪᓕᐅᖅᑲᐅᔭ. ᓄᖅᑲᕈᓐᓇᐃᓪᓕᒐᒪ ᖃᒧᑎᓗᒃᑖᖏᑦᑎᒍ, ᐃᓄᓗᒃᑖᖏᑦᑎᒍ, ᖄᖓᒍ. ᐊᓱᐃᓛᒃ ᕿᑭᖅᑕᕐᒧᑦ ᑕᐅᕗᖓ ᓴᖑᓂᐊᓕᕋᑦᑕ. ᓱᒃᑲᓴᐅᔾᔪᐊᕐᒪᑕ. ᐃᓱᒪᖃᑦᑕᕋᒪ ᐃᒪᓐᓇ ᑭᓴᖅᑳᖅᓱᑎᒃ ᓴᖑᖃᑦᑕᕐᒪᑕ ᑕᒪᐅᖓ. ᐅᓇ ᓄᖅᑲᕈᓐᓇᐃᓪᓕᒐᒪ ᐳᐃᒍᑦᑎᐊᕋᒪ ᓴᕿᓴᕐᓂᕐᒥᒃ ᐊᕗᖓᓗ ᒪᐅᖓᓗ. ᑕᐃᒪᑐᐊᑦᑎᐊᖅ ᐃᖅᑲᐅᒪᔭᑐᐊᕆᓕᕋᒃᑯ. Wow, wow. TV-ᖃᑦᑕᓗᐊᕐᓂᑯᒧᖅᑲᐃ ᓱᑲᔮᖅᓱᖓ ᐃᖅᑲᐅᒪᔭᑐᐊᕆᓕᕋᒃᑯ. ᕿᒻᒥᒃᑲ ᓲᖃᐃᒻᒪ ᐅᐊᓛᓕᕋᒃᑭᑦ ᓄᖅᑲᖓᑐᐃᓐᓇᓕᖅᓱᑎᒃ. Wow, wow. ᑕᐅᕗᖓ ᕿᕕᐊᒃᓴᖅᐳᖓ. ᐃᕙᓗᐊᕐᔪᒃ ᓄᑲᑉᐱᐊᖅ ᓄᓕᐊᖓ. ᑖᓐᓇ ᐲᙱᑕᐃᓐᓇᖅᓱᓂ ᖃᒧᑎᒥᓂᒃ ᓴᖑᔾᔪᒥᒃ. ᐊᒻᒪ ᑕᐃᓐᓇ ᐃᕙᓗᐊᕐᔪᒃᑲᓐᓂᖅ ᓴᐅᒥᐅᑉ ᓄᓕᐊᖓ. ᐃᓐᓇ ᐊᖓᔪᒃᓯᖅ ᐊᑦᑕᖓ. ᕿᕕᐊᓕᕐᒥᒐᒃᑯ ᑕᐃᓐᓇ ᓴᖑᔾᔪᒥᖕᒥᔪᖅ. ᐅᕙᖓ ᑕᒡᕙ ᕿᒻᒦᒃᑲᓐᓂᖅ ᑕᐅᕗᖓ ᑕᓯᐅᖅᓱᖓ ᐲᖅᓱᖓ ᓴᖑᑎᑦᑎᓇᓱᒃᐳᖓ. ᐅᓇᖕᒥᒍᓐᓃᖅᑐᖓ ᐊᕐᓇᓂ. ᐃᓐᓇᐅᓂᖅᓴᓂᒃ ᐅᓇᖕᒥᓇᙱᑦᑐᑦ. ᐳᐃᒍᖅᑕᑐᐃᓐᓇᒧᑦ ᓴᖑᑎᒋᐊᖏᓐᓂᒃ. ᐊᐅᐊ, ᐄ. ᐃᒪᓐᓇ ᕿᒧᒃᓯᒻᒪᕆᓕᕋᒪ, ᕿᒧᒃᓯᓪᓚᑦᑖᓕᕋᒪ. ᑕᐃᒃᑯᐊ ᓴᕿᓴᐅᑎᒋᓇᔭᕋᓗᐊᖅᑕᒃᑲ. ᐃᖅᑲᐃᒍᓐᓃᖅᑲᒪᒍᓐᓇᐃᓕ. ᓴᖑᕝᕕᐅᖃᑕᑐᐃᓐᓇᓕᖅᐱᑦ? ᐄ, ᐃᒪᓐᓇᐃᓕᑐᐃᓐᓇᖅ. Wow, wow. ᑕᐃᒪᓐᓇᐃᓕᐅᑐᐃᓐᓇᓕᖅᑐᖓ. ᐋᖏᓛ. ᑕᐃᒪᑦᑕᐅᖅ ᐊᔾᔨᓕᐅᕆᔪᓐᓇᓕᓚᐅᕐᒥᒐᑦᑕ ᖁᖓᓐᓇᕈᓘᔭᖅᑐᓂᒃ ᐅᓂᒃᑳᖃᑦᑕᖅᑎᓪᓗᒍ ᒥᑦᑎᒪᑕᓕᖕᒥᐅᑕᐅᔪᖅ ᐅᓂᒃᑳᓚᐅᕐᓂᐊᕐᒥᖕᒪᑦ ᑕᐅᑐᑲᐃᓐᓇᕐᒥᓚᕗᑦ. ᑕᐅᓄᖓ ᐊᐅᓪᓛᖅᓯᒪᔪᒍᑦ ᓯᓈᖓᓄᑦ. ᑕᐅᓄᖓᐅᓪᓗᑕ ᓄᓇᖅᑲᑎᒋᙱᑕᑦᑎᓐᓂ ᐃᒡᓗᓕᖕᒥᐅᑕᕐᒥᒃ ᐱᖃᑎᖃᕋᑦᑕ ᑖᓐᓇ ᓯᑭᑑᖓ ᓱᕋᒃᑐᕈᓘᖕᒪᑦ ᑲᓕᑦᑕᕆᐊᖃᓕᕋᑦᑎᒍ ᑲᓕᓕᖅᑐᑎᒍ. ᐋᓪᓚᔪᐊᕇᖏᓐᓇᖅᖢᑎᒃ ᑖᒃᑯᐊ ᐃᒃᑯᒃᑲ. ᑖᓐᓇᓗ ᐋᓪᓚᔪᐊᕇᖏᓐᓇᖅᑐᕈᓘᖕᒪᑎᒃ ᓂᐅᕐᕋᖑᖕᒪᑦ ᓲᖃᐃᒻᒪᑦ. ᑕᐅᓇᓂ ᐅᑎᓕᖅᑐᒍᑦ ᐅᒥᐊᑯᓗᒃᐳᑦ ᑕᒪᓐᓇ ᑕᑕᑦᑐᑯᓘᖕᒪᑦ ᕿᑐᕐᖔᓗᓐᓂᒃ. ᑖᓐᓇᓗ ᓂᐅᕐᕋᒃᑲᓐᓂᖅ ᐅᓯᒃᑲᓐᓂᕆᓪᓗᑎᒍ. ᐃᒪᓐᓇ ᐊᒫᕐᓗᖓᓗ ᑲᑕᓕᒑᖃᑦᑕᖅᑐᐊᓕᕋᒪ. ᐊᕗᙵᕐᕕᒃᓴᖃᒃᑲᓐᓂᕐᓇᖓᓗ. ᐅᐃᒐᓗ ᑕᐃᑲ ᐃᖏᕐᕋᔪᖅ ᐅᖃᐅᑎᒐᓗᐊᕈᒃᑯ ᑐᓴᔾᔮᓇᖅ. ᐊᓱᐃᓛ ᐊᒡᓗᒧᑦ ᒪᑯᐊ ᑰᒡᕕᐅᔪᕈᓗᐃᑦ. ᑕᐃᒪᐃᑦᑐᒥᒃ ᓯᑭᑑᑦ ᖃᒧᑎ ᐃᒪᐃᓕᑳᓪᓚᖕᒪᑎᒃ ᑲᑕᓪᓚᖅᐳᖓ. ᑲᑕᒃᑲᒪ ᐃᒫᓅᐸᓗᒃᖢᖓ ᖃᒧᑎᒡᓕ ᑖᒃᑯᐊ ᑐᓴᕋᒃᑭᑦ ᐅᕙᓐᓄᑦ ᑐᕌᖅᑐᐊᓗᒃ ᐊᒃᓴᒃᑲᕆᐊᑐᐃᓐᓇᕐᓗᒍ. ᑕᒪᐅᓇ ᓇᐳᓄᑦ ᐊᒃᑐᖅᑐᖅᑕᐅᔪᐊᓘᓪᓗᖓ ᐊᓂᒍᕈᓘᔭᖅᖢᑎᒃ. ᐅᐃᒐ ᖃᐅᔨᑲᐅᖅᑐᕋᒪ ᐊᐃᓪᓗᓂᖓ. ᑕᐃᑯᙵᕋᓗᐊᖅᖢᓂ ᖃᒧᑎᒋᔭᑦᑎᓐᓄᑦ. ᑕᐃᓐᓇ ᓯᓂᖅᑲᐅᔫᒐᓗᐊᖅ. ᑐᐹᖅᑰᕐᓗᓂᐅᖏᓐᓇ ᓯᕐᓈᖅᑖᓗᒋᓕᕐᒪᖓ. ᑲᑕᒃᑲᒪ. ᓯᕐᓈᓯᔮᓗᒋᖕᒪᖓ. ᓴᐃᒪᑦᑎᐊᕈᓐᓃᖅᖢᓂ ᑖᔅᓱᒧᖓ ᐅᓯᔭᒥᓄᑦ ᐋᓪᓚᔪᐊᕆᔭᓂ ᑕᕝᕙ. ᐅᖃᐅᑎᓯᔭᖓ ᑖᓐᓇ. ᒪᓐᓇ ᐊᔪᙱ ᐃᖏᕐᕋᔪᓐᓇᖅᑐᕈᓗᒃ ᒪᓐᓇ ᓄᓇᑦᑎᓐᓄᑦ ᑎᑭᑦᑐᓐᓇᖅᑰᖅᑐᖅ ᒪᓐᓇ. ᑲᓕᑐᐃᓐᓇᑦᑎᐊᓕᕋᒃᑯ. ᐅᓇ ᑲᑕᒻᒪᕆᒃᑐᖅ ᓄᓕᐊᕋ ᐃᒪᓐᓇᐃᓗ. ᐃᓕᕋᒋᔭᒃᓴᕆᔭᓂ ᑕᕝᕙ ᑕᐃᒪᐃᓕᐅᓐᓇᔪᓕᖅᑕᖓ ᐃᓛ ᑖᓐᓇᓗ ᑲᑉᐱᐊᓱᓕᖅᖢᓂ. ᐅᖃᑲᐅᖅᑐᕐᓗᓂ. ᒪᓐᓇᒎᖅ ᐊᑐᕐᓗᓂ ᐊᖏᕐᕋᐅᒋᐊᕐᓂᐊᓕᖅᑐᖅ. ᑎᑭᕝᕕᐅᒃᑲᓐᓂᖅᖢᑕᓗ ᒪᓕᒃᑐᓂ. ᓯᑭᑑᑎᒍᑦ ᖃᔅᓯᐅᓕᖅᑐᑎᒃ. ᐊᓄᕌᖅᑐᐊᓘᖕᒪᑦ ᑕᐅᓇᙵᖓ ᑐᓄᖔᑦᑎᓐᓂ. ᐊᖅᑯ ᑕᒪᓐᓇ ᐊᐳᑕ ᖃᓄᖅ ᖃᑦᑎᒃᓯᓯᒪᓪᓗᓂ ᐃᓃ. ᐊᐳᑕ ᖃᔭᖏᓪᓗᓂ ᒪᓐᓇ ᐊᕙᑖ ᐃᒪᐃᓐᓇᐅᓕᖅᓯᒪᓪᓗᓂ. ᑕᐃᓐᓇ ᑕᐃᒪ ᑲᓕᑕᐅᖃᑎᒋᖅᑲᐅᔭᕋ ᓯᑭᑑᕐᓗᖕᓇᖃᖅᑲᐅᔪᖅ. ᓯᕗᓪᓕᖅᐹᑦᑎᐅᑎᓪᓗᓂ ᐃᖏᕐᕋᓕᖅᖢᓂ. ᓯᑭᖓ ᐱᕐᕈᓗᐱᓪᓛᓪᓚᒃᖢᓂᖃᐃ ᐱᒃᓯᒃᑐᐊᓗᒃ. ᑕᕝᕙ ᖁᖓᐸᔪᖅᑲᐅᙱᑦᑐᐃᓐᓈᓘᔪᒍᑦ. ᐱᒃᓯᒃᑲᒥ ᑖᓐᓇ ᓯᑭᑑᖓ ᐃᓄᖃᔮᕋᓂ ᑕᐅᕗᖓ ᐃᖏᕐᕋᐃᓐᓇᓕᖅᖢᓂ. ᐃᓄᐊᓗᒃ ᑖᓐᓇ ᐱᒃᓯᖕᒥᒐᒥ ᓂᕐᕋᓚᖓᑦᑎᐊᖅᖢᓂ ᑕᐃᒪᓐᓇ ᐊᓄᕌᖅᑐᐊᓘᖕᒪᑦ. ᓂᐅᖏᒡᓗ ᑕᓕᖏᒡᓗ ᐃᒪᐃᓕᑳᓪᓚᒑᖓᑎᒃ ᑎᒥᖓ ᑖᓐᓇ ᐅᐃᔾᔮᖃᓯᐅᑎᒥᒃ. ᐅᐃᔾᔮᓚᐅᕐᓗᓂ ᓱᒃᑲᓕᒃᑲᓐᓂᖅᑐᐊᓘᓪᓗᓂ ᐃᖏᕐᕋᓯᔪᐊᓘᕙᒃᖢᓂ. ᑕᕝᕙᓂ ᑲᓕᑕᐅᔪᕈᓗᒃᑎᒍ ᐃᒡᓚᖅᑐᐊᓘᓪᓗᓂ. ᐳᐃᒍᕐᓗᑎᒍᓗ ᑕᐃᓐᓇ ᐱᕐᕈᓗᖕᓂᕋᖅᑲᐅᔭᕋ. ᐊᓱᐃᓛ ᑕᐃᒪᓐᓇ ᒪᓖᓐᓇᖅᖢᑎᒍ ᐊᖑᓗᐊᖅᑕᐃᓕᒪᓯᒪᓪᓗᑎᒍᓗ. ᐃᖏᕐᕋᔪᐊᓘᓯᒪᓕᕐᒪᑦ ᑖᓐᓇ ᓂᕐᕋᓚᖓᓪᓗᓂ. ᖃᓄᖅ ᐃᕐᕋᖅᓯᒪᒐᒥ, ᐋᒃᑲ ᓯᑭᑑᒥᓐᓂᒃ ᐱᒃᓯᒃᖢᓂ. ᓇᒧᑦ ᐃᖏᕐᕋᔪᖅ? ᑕᒪᐅᓇ ᐊᖅᑯᑎᒃᑯᑦ ᓯᑰᑉ ᖄᖓᒍᑦ. ᐃᒪᓐᓇ ᐅᐱᕐᖔᓗᐊᖑᓕᕋᒥ ᐊᐳᑕᐃᖅᓯᒪᓕᖅᖢᓂ ᓂᓚᕈᖅᓯᒪᓕᕐᒪᑦ ᑕᒪᓐᓇ ᐃᒡᓕᓂᖅ. ᐊᕙᑖ ᑕᒪᓐᓇ ᐃᒪᐃᓐᓇᑯᑖᖑᓪᓗᓂ. ᐊᓱᐃᓛ ᓯᒡᔭᕈᓗᖕᒧᑦ ᑕᒪᐅᖓ ᐃᒻᒪᒃᑎᓐᓂᕐᔪᐊᕈᓗᖕᒧᑦ ᑭᓯᐊᓂ ᑐᓗᕋᒥ ᐃᓛ ᐃᒫᕐᔫᒥᒐᒥ ᓄᖅᑲᙳᐊᐱᒃ. ᐊᓄᕆᒧᑦ ᑎᒃᑕᐅᔪᑯᓗᐊᐱᒃ ᑕᐅᕗᖓ ᐃᖏᕐᕋᐅᔭᐃᓐᓇᓕᖅᖢᓂ. ᐃᒪᐃᓛ ᐃᒪᓐᓇ ᖁᕕᐊᑦᑕᓪᓚᑦᑖᖅᑐᒍᑦ ᓇᐃ. ᑖᓐᓇᐅᓚᐅᕆᓪᓗᓂ ᑕᐃᒪ ᐊᒻᒪ ᐅᓂᒃᑳᒃᓴᖅᑖᒃᑲᓐᓂᖅ ᐃᓛ ᑎᔅᓯᒋᓕᓚᐅᕐᒥᔭᕋ. ᐅᕙᓂ ᐅᓂᒃᑳᙱᑦᑐᕈᓗᒃ ᑖᓐᓇ ᐅᓂᒃᑳᖅᑐᒥᒃ ᑐᓵᓯᓪᓚᖅᐳᖓ. ᐃᒃᑯᐊ ᐊᓯᕙᕐᕖᑦ ᐃᒡᓗᑕᖃᓲᖑᒻᒪᑕ ᐃᒐᖃᖅᑐᒥ ᓯᓂᒃᑕᕐᕕᖕᒥ. ᑖᓐᓇᒎᖅ ᑐᒃᑐᓕᐊᕐᓂᐊᓕᖅᑐᖅ ᐊᖑᑦ. ᓯᕐᓗᐊᕐᒥᒡᒎᖅ ᐊᓪᓕᓂᕆᓂᐊᖅᑕᒪᓂ ᐊᐃᑭᖅᖠᓂ. ᑎᔅᓯᒋᔭᐅᒋᓚᐅᖅᑕᕋ. ᐊᐃᑭᖅᖠᓂᒎᖅ ᑕᒪᓐᓇᒎᖅ ᐊᓪᓕᓂᕆᓂᐊᖅᑕᖓ ᐸᓂᓗᐊᖅᑐᐊᓗᒎᖅ ᑐᒃᑐᕋᔭᖓ. ᐸᓂᓗᐊᖅᑰᔨᔪᐊᓘᓪᓗᓂᒎᖅ ᐊᓯᓕᒎᖅ ᐊᐅᓪᓚᖅᖢᓂ. ᑐᒃᑐᓕᐅᖅᓯᒪᓇᐅᖅᖢᓂᖃᐃ. ᓯᓂᒃᑕᕐᕕᖕᒧᐊᕋᒥᒎᖅ ᑕᕝᕗᖓ. ᓯᓂᓐᓂᐊᕋᒥᒎᖅ ᑖᒃᑯᐊ ᐊᓪᓕᓐᓂᖅᓴᐅᕋᒥ ᐊᐅᓪᓚᖅᓯᒪ. ᐃᒻᒥᓂᒃᑕᐅᒎᖅ ᐊᓪᓕᓐᓂᕆᓪᓗᓂ ᑕᒪᑐᒥ. ᓯᓂᓚᐅᖅᖢᓂ. ᐃᒐᓕᖕᒦᓪᓗᓂ, ᐅᖅᑰᓴᐅᑎᓕᖕᒦᓪᓗᓂ. ᓯᓂᓚᐅᖅᖢᓂᒎᖅ ᐃᖅᑯᒻᒪᕋᒥ ᑕᒪᓐᓇᒎᖅ ᓴᓂᕋᖓ ᒪᓴᕈᔪᐊᓘᓪᓗᓂ ᖃᐅᓯᕈᔪᒃᑐᐊᓘᓪᓗᓂ. ᖃᐅᔨᒋᐊᖅᐸᒍ ᑐᒍᑦᑐᓄᑦ. ᑐᒍᑦᑐᓄᑦ. ᐸᓂᓚᐅᖅᓯᒪᙱᑦᑐᖅ ᐊᓪᓕᓐᓂᐊᑎᓐᓂᖅᓴᓐᓂᐅᒃ. ᐃᓅᒐᓗᐊᖓᓐᓇ. ᐃᓅᒃ, ᓲᖃᐃᒻᒪ ᐃᓅᒐᒥ ᐃᓅᒃᑎᑐᑦ ᐅᓂᒃᑳᕐᒪᑦ. ᑐᑭᓯᐊᓱᕋ. ᐊᐱᕆᓪᓗᒍ. ᑕᒪᔾᔭᓕ ᐊᓪᓕᓂᒋᐊᕕᓂ ᑕᐃᓐᓇ ᖃᐅᓯᖅᑐᐊᓗᒃ. ᐊᖏᕐᕋᒧᑦ ᓇᒃᓴᒃᑲᓐᓂᕆᓪᓗᒍ ᐊᐱᕆᒐᒃᑯ. ᐄᒎᖅ, ᐊᖏᕐᕋᐅᑎᒋᓪᓗᓂᐅᒎᖅ. ᖁᐊᕈᓗᖕᒥ ᐊᓪᓕᓂᒡᒋᕐᓂᕐᓗᓂ. ᐸᓂᓗᐊᖅᑐᖅ. ᓯᓂᒃᑲᓱᓕᕋᒥ ᐊᐅᓐᓂᕐᓗᓂᐅᒃ. ᐊᐃ, ᑖᓐᓇ ᑎᔅᓯᒋᔮᓗᒋᓚᐅᖅᓯᒪᒻᒥᔭᕋ. ᑖᓐᓇᓕ ᐅᓘᓯ ᑲᓪᓗᒃ ᒥᑦᑎᒪᑕᓕᖕᒥᐅᑕᐅᔪᖅ ᐅᓂᒃᑳᕋᑖᖅᑐᖅ ᐅᓂᒃᑳᕈᓐᓇᕐᒪᑕ ᐃᓛ ᑭᒃᑯᑐᐃᓐᓇᐃᑦ ᑭᐱᙳᐃᔭᐅᑎᒃᑯᑦ ᐱᔪᒪᑐᐊᕈᑎᒃ. ᒫᓐᓇᓗ ᓄᖅᑲᕐᕕᒋᔭᕆᐊᖃᓕᕇᕐᒥᒐᑦᑎᒍ ᖁᔭᓐᓇᒦᒃ ᑕᐅᑐᕋᑖᖅᑐᓯ ᑭᐱᙳᐃᔭᐅᑎᓂᒃ ᐃᖃᓗᖕᓂᒃ ᐋᖅᑭᒃᑕᐅᕙᒃᑐᓂᒃ. ᐅᖃᖅᑎᐅᕋᑖᕐᒥᔪᖓ ᐅᓖᐱᑲ ᐊᓇᕕᐊ ᐱᒃᓲᓯ. ᑭᖑᓪᓕᕐᒥᒃ ᑕᑯᓛᕆᕗᒍᑦ, ᑕᕝᕙᐅᕗᓯ.